ꓧꓪ ꓧꓪ ꓕꓱ ꓕꓲ ꓙꓵꓹ ꓫꓸ ꓢꓴ ꓟꓶꓽ ꓢꓴˍ ꓐꓰ ꓫꓸ ꓕꓱ ꓟ ꓙꓵꓽ ꓗꓪ ꓠꓬ ꓔꓱꓹ ꓚꓵˍ ꓟ ꓔꓯ ꓢꓷꓸ ꓠꓽ ꓟ ꓪ ꓙꓵꓽ ꓪ ꓪꓴꓸ ꓓꓵ ꓛꓽ ꓢꓲ ꓐꓯ ꓟꓸ ꓖꓶ ꓩꓴ ꓡ ꓥꓳ꓿ ꓔꓱꓹ ꓚꓵˍ ꓟ ꓓꓯꓽ ꓢꓲ ꓪꓴꓸ ꓓꓵ ꓛꓽ ꓢꓲ ꓠꓬꓲ ꓞꓳ ꓤ ꓠꓬ ꓔꓱꓹ ꓚꓵˍ ꓟ ꓡꓰ ꓧꓪꓸ ꓛꓲꓽ ꓖꓶ ꓡ ꓟ ꓓꓵꓽ ꓙꓽ ꓗꓴꓸ ꓔ ꓟ ꓠꓲꓹ ꓟ ꓗꓪ ꓐꓰ ꓓꓰꓽ ꓢꓲ ꓞꓳ ꓤ ꓠꓬ ꓪꓴꓽ ꓡ ꓟꓴ ꓡ ꓡꓳ꓿ ꓞꓳ ꓤ ꓜꓴꓻ ꓠꓯꓸꓼ ꓗꓪ ꓫꓵꓽ ꓪꓴ ꓮ ꓡꓲ ꓗꓷ ꓡ ꓟ ꓐꓰ ꓚꓵ ꓚꓵ ꓒꓬꓱꓼ ꓡ ꓟ ꓚꓱꓹ ꓔꓯ ꓧꓪ ꓠꓹ ꓟ ꓫꓵꓽ ꓪꓴ ꓔꓯ ꓫꓬꓹ ꓠꓹ ꓟ ꓔꓲ ꓡꓱ ꓫꓵꓽ ꓚꓱꓹ ꓗꓪ ꓚꓳˍ ꓡꓰ ꓫꓵꓽ ꓪꓴ ꓔꓯ ꓟꓶꓽ ꓡꓰ ꓠ ꓬꓲꓼ ꓐ ꓡ ꓡꓳ꓿ ꓫꓵꓽ ꓪꓴ ꓒꓬꓱꓼ ꓡ ꓟ ꓬꓲ ꓚꓳꓹ ꓟꓶˍ ꓐꓰ ꓔꓱꓹ ꓚꓵˍ ꓟ ꓔꓯ ꓑꓲꓸ ꓔ ꓠꓬ ꓟꓲ ꓠꓯ ꓞꓳ ꓤ ꓠꓯꓸꓼ ꓗꓪ ꓢꓲ ꓡꓲ ꓟ ꓒꓬꓱꓼ ꓡ ꓟꓽ ꓓ꓿ ꓖꓳ ꓟ ꓑꓶꓸ ꓓꓴ ꓗꓴꓷꓼ ꓙꓲꓽ ꓚꓱꓹ ꓞꓳ ꓚꓳ ꓢꓯꓸ ꓔꓬ ꓚꓱꓹ ꓶꓻ ꓡꓯꓼ ꓟꓴ ꓚꓱꓹ ꓠꓯꓸꓼ ꓗꓪ ꓒꓬꓱꓼ ꓡ ꓟ ꓔꓳꓹ ꓜꓳꓽ ꓡ ꓟ ꓬꓲ ꓚꓳꓹ ꓟꓶ ꓔꓱꓹ ꓚꓵˍ ꓟ ꓔꓯ ꓢꓷꓸ ꓠꓽ ꓟ ꓬꓴ ꓚꓬ ꓡꓳ꓿ ꓕꓱ ꓡꓱ ꓫꓵꓽ ꓪꓴ ꓔꓯ ꓒꓬꓱꓼ ꓡ ꓝꓲˍ ꓟ ꓬꓲ ꓚꓳꓹ ꓟꓶ ꓔꓯ ꓑ ꓫꓵꓽ ꓐꓴ ꓮꓽ ꓙꓵ ꓢꓷꓸ ꓠꓽ ꓟ ꓥ ꓟꓲ ꓬꓴ ꓚꓬ ꓡꓳ꓿ ꓐꓳ ꓛꓱ ꓔ ꓟ ꓓꓳꓽ ꓣꓱꓽ ꓓꓰꓳ ꓔꓲ ꓪꓰ ꓕꓱ ꓡꓱ ꓫꓵꓽ ꓑ ꓫꓵꓽ ꓐꓰ ꓝꓸ ꓡꓯꓼ ꓧꓪ ꓟ ꓗꓪ ꓚꓳ ꓫꓵꓽ ꓪꓴ ꓬꓲ ꓚꓳꓹ ꓟꓶ ꓔꓯ ꓢꓷꓸ ꓡꓰ ꓝꓲ ꓠ ꓬꓲ ꓠꓹ ꓟ ꓬꓴ ꓚꓬ ꓡꓳ꓿ ꓔꓱꓹ ꓚꓵˍ ꓟ ꓔꓯ ꓗꓶꓸ ꓔ ꓟ ꓑꓲꓸ ꓔ ꓟ ꓕꓱ ꓡꓱ ꓬꓰ ꓠꓬ ꓫꓵꓽ ꓪꓴ ꓔꓯ ꓫꓬꓻ ꓡꓰ ꓠꓹ ꓟ ꓫꓵꓽ ꓪꓴ ꓔꓯ ꓟꓶꓽ ꓡꓰ ꓠꓹ ꓟ ꓬꓲ ꓟꓽ ꓐ ꓡ꓿ ꓫꓵꓽ ꓪꓴ ꓥ ꓔ ꓑꓳꓸ ꓠꓯꓸꓼ ꓗꓪ ꓫꓵꓽ ꓪꓴ ꓔꓯ ꓫꓬꓻ ꓡꓰ ꓠ ꓬꓲ ꓐ ꓡ ꓟ ꓔꓱꓹ ꓚꓵˍ ꓟ ꓙꓳˍ ꓡꓳ꓿ ꓫꓵꓽ ꓪꓴ ꓔꓯ ꓫꓬꓻ ꓡꓰ ꓠ ꓬꓰˍ ꓕꓯ ꓫꓵꓽ ꓪꓴ ꓔꓯ ꓫꓬꓻ ꓡꓰ ꓠ ꓬꓲ ꓐ ꓡ ꓟ ꓬꓲ ꓚꓱꓹ ꓮꓽ ꓟꓬꓹ ꓔꓯ ꓕꓱ ꓟ ꓔꓱꓹ ꓚꓵˍ ꓟ ꓓꓰꓽ ꓢꓲ ꓫꓵꓽ ꓪꓴ ꓔꓯ ꓫꓬꓻ ꓡꓰ ꓠ ꓬꓲ ꓐ ꓡ ꓡꓳ꓿ ꓔꓱꓹ ꓚꓵˍ ꓟ ꓓꓰꓽ ꓢꓲ ꓠꓬꓲ ꓟꓳꓻ ꓓꓴ ꓔꓯ ꓖꓶ ꓐ ꓡ ꓡꓳ꓿ ꓚ ꓚꓱꓹ ꓧꓳꓽ ꓟꓳꓸ ꓖꓶ ꓐ ꓡ ꓡꓳ꓿ ꓖꓳ ꓟ ꓑꓶꓸ ꓓꓴ ꓠꓲ ꓔꓱꓹ ꓚꓵˍ ꓟ ꓔꓯ ꓙꓳ ꓟꓽ ꓓ꓿ ꓔꓱꓹ ꓚꓵˍ ꓟ ꓔꓯ ꓙꓳ ꓔꓬ ꓠꓬ ꓫꓵꓽ ꓪꓴ ꓔꓯ ꓫꓬꓻ ꓡꓰ ꓠ ꓬꓲ ꓟꓽ ꓐ ꓡ ꓟ ꓡꓰ ꓟꓽ ꓞꓲ ꓟꓬꓽ ꓠꓬꓲ ꓐꓶꓹ ꓠꓬꓲ ꓫꓵꓽ ꓪꓴ ꓠꓬ ꓪꓴꓽ ꓡ ꓢꓲ ꓬꓲ ꓐꓶꓹ ꓫꓵꓽ ꓪꓴ ꓮꓽ ꓟꓬꓹ ꓔꓳꓹ ꓜꓳꓽ ꓡ ꓟ ꓒꓬꓱꓼ ꓡ ꓓꓴ ꓥꓳ꓿ ꓕꓱ ꓡꓱ ꓔꓱꓹ ꓚꓵˍ ꓟ ꓔꓯ ꓟꓽ ꓣꓱꓽ ꓣꓱꓽ ꓗꓶꓸ ꓔ ꓠꓬ ꓔꓱꓹ ꓚꓵˍ ꓟ ꓔꓯ ꓢꓷꓸ ꓠꓹ ꓟ ꓙꓵꓽ ꓪ ꓙꓳˍ ꓟ ꓑ ꓫꓵꓽ ꓐꓴ ꓔꓯ ꓗꓶꓸ ꓔ ꓟ ꓡꓰ ꓥ ꓡꓳ꓿ ꓬꓲ ꓪꓽ ꓔꓯ ꓫꓵꓽ ꓪꓴ ꓚꓱꓹ ꓑꓲꓸ ꓠꓹ ꓟ ꓢꓯꓼ ꓕꓵꓼˍ ꓟ ꓥ ꓡꓳ꓿ ꓟꓸ ꓟꓲ ꓔꓯ ꓕꓱ ꓕꓲ ꓘꓳꓸ ꓗꓪ ꓠꓽ ꓢꓲ ꓓꓴ ꓥꓳ꓿ ꓚꓲ ꓡ ꓟ ꓕꓲ ꓫꓵꓽ ꓠꓽ ꓗꓪ ꓝꓸ ꓢꓷꓸ ꓔꓱꓹ ꓚꓵˍ ꓟ ꓔꓯ ꓢꓷꓸ ꓠꓹ ꓟ ꓙꓵꓽ ꓪ ꓐꓯˍ ꓟ ꓔꓯ ꓝꓸ ꓢꓷꓸ ꓠ ꓠꓽ ꓓꓴ ꓬꓰ ꓡꓯ꓿